ꓧꓪ ꓧꓪ ꓐꓯ ꓢꓲ ꓠꓲ ꓙꓳ ꓢ ꓟꓲ ꓗꓪ ꓐꓰ ꓑꓮꓲ ꓙ ꓖꓴ ꓠ ꓐꓽ ꓠꓬꓲꓽ ꓗꓪ ꓐꓰ ꓝꓮꓲ ꓕꓲ ꓝꓸ ꓢꓯꓼ ꓖꓶ ꓠꓲꓹ ꓫꓵˍ ꓡꓳ꓿ ꓑꓮꓲ ꓕꓱ ꓟ ꓟꓽ ꓒꓲꓼ ꓡ ꓢꓲꓽ ꓟ ꓬꓲ ꓚ ꓟꓲꓽ ꓠ ꓐꓽ ꓕꓲ ꓗꓪ ꓣꓳ ꓢꓷꓸ ꓪ ꓣꓳ ꓗꓳꓸ ꓠꓬ ꓑꓮꓲ ꓕꓱ ꓟ ꓒꓲꓼ ꓡ ꓠꓹ ꓟ ꓐꓱ ꓶ ꓮ ꓣꓳ ꓔꓯ ꓧꓶꓸ ꓕꓯ ꓢꓰꓼ ꓝꓲˍ ꓡꓳ꓿ ꓬꓲ-ꓢꓷ-ꓡꓰ ꓐꓴ ꓔꓯ ꓮ ꓣꓳ ꓔꓯ ꓢꓰꓼ ꓐꓰ ꓐꓯ ꓢꓲ ꓠꓲ ꓟꓳ-ꓫꓲ ꓗꓪ ꓐꓰ ꓕꓲ ꓝꓸ ꓦꓲ ꓗꓪ ꓙꓳˍ ꓟ ꓮꓽ ꓐꓽ ꓐꓴ ꓮꓽ ꓙꓵ ꓢꓴ ꓔꓯ ꓓꓳ ꓡ ꓝꓲ ꓢꓲ ꓠꓲ ꓬꓲ ꓗꓪ ꓐꓰ ꓐꓯꓼ ꓟ ꓖꓶˍ ꓡꓳ꓿ ꓠꓬꓲꓸ ꓟꓶ ꓘꓶꓽ ꓗꓪ ꓮ ꓣꓳ ꓙꓳ ꓖꓳ ꓢꓲ ꓠꓲ ꓙꓱꓽ ꓟꓽ ꓦꓬꓴ ꓔ ꓟ ꓑ ꓑ ꓖꓳ ꓟ ꓔꓯ ꓥ ꓟꓲ ꓜꓽ ꓠ ꓗꓹ ꓡꓳ꓿ ꓝꓮꓲ ꓪꓽ ꓒꓬꓽ ꓪꓽ ꓟꓬ ꓕꓱ ꓟ ꓥ ꓟꓲ ꓘꓪꓽˍ ꓟ ꓪꓽ ꓒꓬꓽ ꓪꓽ ꓟꓬ ꓕꓱ ꓟ ꓠꓲ ꓕꓱ ꓡꓱ ꓦꓬꓴ ꓚꓬꓼ ꓢꓲ ꓠꓲ ꓜꓽ ꓠ ꓗꓹ ꓡꓳ ꓐꓰ ꓐꓯ ꓢꓲ ꓠꓲ ꓬꓲ ꓪꓽ ꓔꓯ ꓕꓱ ꓡꓱ ꓙꓴꓽ ꓗ ꓖꓶˍ ꓡꓳ꓿ ꓖꓳ ꓠꓬ ꓬꓲ ꓪꓽ ꓜꓽˍ ꓟ ꓖꓳ ꓜꓽ ꓫꓵꓽ ꓖꓳ ꓟ ꓔꓯ ꓣꓳ ꓞꓳ ꓐꓲꓽ ꓗꓪ ꓠꓬꓲ ꓠꓹ ꓡꓯ꓿ ꓣꓳ ꓠꓬ ꓕꓱ ꓟ ꓔꓯ ꓠꓬ ꓘꓶꓽ ꓫꓵꓽ ꓑ ꓑ ꓜꓽˍ ꓐꓰ ꓐꓯ ꓥꓳ꓿ ꓬꓲ ꓪꓽ ꓠꓬ ꓬꓲ ꓪꓽ ꓘꓶꓽ ꓫꓵꓽ ꓑ ꓑ ꓠꓲ ꓣꓳ ꓘꓶꓽ ꓫꓵꓽ ꓟꓽ ꓫꓵꓸ ꓡꓯꓽ ꓘꓳ꓿ ꓖꓳ ꓠꓬ ꓬꓲ ꓪꓽ ꓔꓯ ꓪꓴ-ꓢ ꓡꓰ ꓚꓬꓴ ꓙˍ ꓟ ꓬꓲ ꓪꓽ ꓔꓯ ꓪꓴ-ꓢ ꓡꓰ ꓕꓱ ꓡꓱ ꓤ ꓪꓴꓸ ꓥ ꓕ ꓑꓳ ꓔꓯ ꓢꓯꓼˍ ꓟ ꓕꓱ ꓟ ꓗꓪ ꓐꓰ ꓐꓯ ꓟꓴ ꓘꓶꓽˍ ꓟ ꓕꓱ ꓟ ꓗꓪ ꓐꓰ ꓬꓲ ꓪꓽ ꓔꓯ ꓡꓲꓹ ꓬꓰ ꓝꓲˍ ꓟ ꓑꓮꓲ ꓕꓱ ꓟ ꓔꓯ ꓧꓪꓸ ꓛꓲ ꓠꓹ ꓟ ꓐꓱ ꓶ ꓪꓴ-ꓢ ꓡꓰ ꓚꓬꓴ ꓙˍ ꓟ ꓔꓯ ꓢꓲ ꓙ ꓠꓹ ꓟ ꓐꓱ ꓶ ꓬꓲ ꓪꓽ ꓕꓲ ꓘꓳꓼ ꓕꓲ ꓧꓪꓹ ꓬꓰˍ ꓟ ꓥ ꓡꓳ꓿ ꓖꓳ ꓠꓬ ꓮꓽ ꓐꓽ ꓬꓰ-ꓢꓴ ꓐꓴ ꓠꓬ ꓮ ꓣꓳ ꓖꓳ ꓟ ꓔꓯ ꓢꓲꓼ ꓢꓲ ꓠꓬꓲ ꓬꓲ ꓪꓽ ꓧꓪꓽ ꓔꓯ ꓠꓬ ꓜꓽˍ ꓥꓳ꓿ ꓖꓳ ꓠꓬ ꓬꓲ ꓢꓱꓽ ꓕꓱ ꓟ ꓔꓯ ꓠꓬ ꓘꓹ ꓘꓶꓽ ꓓꓴꓽ ꓗꓪ ꓟꓬ ꓩꓴ ꓖꓶˍ ꓟ ꓥ ꓡꓳ꓿ ꓘꓹ ꓘꓶꓽ ꓓꓴꓽ ꓗꓪ ꓟꓬ ꓩꓴ ꓖꓶ ꓢꓲ ꓠꓬꓲ ꓟꓴꓽ ꓗꓪ ꓝꓲ ꓓꓴ ꓬꓯꓼ ꓡ ꓢꓲ ꓠꓬꓲ ꓢꓱꓽ ꓟꓬ ꓔ ꓟ ꓦꓲ ꓔꓯ ꓠꓬ ꓗꓳꓹ ꓬꓰˍ ꓟ ꓥ ꓡꓳ꓿ ꓢꓱꓽ ꓟꓽ ꓟꓬ ꓔ ꓟ ꓦꓲ ꓔꓯ ꓠꓬ ꓪ ꓔꓲ ꓦꓲ ꓗꓪ ꓐꓰ ꓟꓵꓽ ꓛꓵꓽ ꓟ ꓦꓲ ꓗꓪ ꓛꓲ ꓐꓯ ꓟꓴ ꓘꓶꓽˍ ꓟ ꓥ ꓡꓳ꓿ ꓖꓳ ꓟ ꓑꓳꓸ ꓓꓴ ꓬꓰ-ꓢꓴ ꓢꓲ ꓒꓽ ꓔꓯ ꓟꓽ ꓙꓱ ꓢꓴ ꓠꓬ ꓠꓴ ꓮ ꓘꓶ ꓛꓲ ꓪ ꓔꓲ ꓥ ꓟꓲ꓾ ꓠꓴ ꓮ ꓘꓶ ꓛꓲ ꓟꓲ ꓓꓳꓽ ꓙꓳ ꓢꓴ ꓥ ꓟꓲ꓾ ꓠꓴ ꓮ ꓘꓶ ꓛꓲ ꓫꓴꓸ ꓤ ꓓꓴ ꓟꓵꓽ ꓛꓵꓽ ꓟ ꓞꓳ ꓫꓸ ꓥ ꓟꓲ ꓪꓴ-ꓢ ꓐꓯ ꓟꓴ ꓘꓶꓽˍ ꓟ ꓗꓪ ꓐꓰ ꓟꓽ ꓡꓲ ꓬꓰ꓿ ꓬꓰ-ꓢꓴ ꓔꓯ ꓙꓱ ꓢꓴ ꓠꓬ ꓫꓸ ꓢꓴ ꓥ ꓟꓲ꓾ ꓐꓳ ꓢꓴ ꓥ ꓟꓲ꓾ ꓮ ꓡꓲ ꓫꓵꓽ ꓥ ꓟꓲ ꓡꓲ ꓬꓰˍ ꓡꓳ꓿ ꓖꓳ ꓟ ꓑꓳꓸ ꓓꓴ ꓬꓳꓸ ꓚˍ ꓟ ꓕꓱ ꓚˍ ꓟꓲ ꓗꓪ ꓐꓰ ꓣꓳ ꓢꓳ ꓣꓴ ꓓꓴ ꓠꓬ ꓬꓰ-ꓢꓴ ꓢꓱꓽ ꓣꓳ ꓦꓲ ꓘꓴꓽ ꓠꓯꓸ ꓗꓪ ꓟꓬ ꓔ ꓡꓯ ꓐꓰ ꓢꓯꓼ ꓖꓶ ꓠꓲꓹ ꓫꓵˍ ꓡꓳ꓿ ꓠꓴ ꓦꓲ ꓕꓴꓽ ꓗꓪ ꓢꓱꓽ ꓟꓬ ꓔ ꓥꓳ ꓪ꓿ ꓠꓴ ꓕꓲ ꓜꓲ ꓗꓪ ꓬꓰ-ꓢꓴ ꓢꓱꓽ ꓟꓬ ꓔ ꓥꓳ ꓪ꓿ ꓠꓴ ꓘꓴ ꓜꓲ ꓞꓳ ꓗꓪ ꓬꓰ-ꓢꓴ ꓢꓱꓽ ꓟꓬ ꓔ ꓥꓳ ꓪ꓿ ꓕꓱ ꓟ ꓣꓳ ꓜꓽ ꓜꓲꓼ ꓐ ꓡ ꓝꓲ ꓐꓰ ꓢꓯꓼ ꓘꓶꓽ ꓠꓲꓹ ꓫꓵˍ ꓡꓳ꓿ ꓬꓰ-ꓢꓴ ꓢꓱꓽ ꓟꓽ ꓟꓬ ꓔ ꓟ ꓦꓲ ꓕꓴꓽ ꓔꓯ ꓠꓬ ꓮ ꓟꓶ ꓡꓳꓹ ꓬꓰˍ ꓟ ꓦꓬꓼ ꓠꓬꓲ ꓗꓪ ꓥ ꓟꓲ ꓐꓯ ꓟꓴ ꓘꓶꓽˍ ꓥꓳ꓿ ꓫꓵꓻ ꓗꓷ ꓗꓸ ꓠꓯꓸ ꓕꓲ ꓞꓲꓼ ꓕꓲ ꓑ ꓗꓪ ꓥ ꓟꓲ ꓐꓯ ꓟꓴ ꓘꓶꓽˍ ꓥꓳ꓿ ꓕꓱ ꓡꓱ ꓫꓵꓽ ꓐꓯ ꓟꓴ ꓘꓶꓽˍ ꓟ ꓗꓪ ꓣꓳ ꓟꓽ ꓓꓵꓽ ꓬꓰ ꓠꓹ ꓟ ꓐꓱ ꓶ꓾ ꓐꓯ ꓟꓴ ꓘꓶꓽˍ ꓟ ꓗꓪ ꓐꓰ ꓡꓲꓹ ꓬꓰ ꓠꓹ ꓟ ꓐꓱ ꓶ꓾ ꓬꓰ-ꓢꓴ ꓢꓲꓽ ꓔꓯ ꓣꓳ ꓟꓬ ꓔ ꓡꓯ꓾ ꓬꓰ-ꓢꓴ ꓢꓲꓽ ꓔꓯ ꓣꓳ ꓘꓳ ꓣꓴ ꓡꓯ ꓐꓰ ꓐꓯ ꓢꓲ ꓠꓲ ꓢꓯꓼ ꓖꓶ ꓠꓲꓹ ꓫꓵˍ ꓡꓳ꓿ ꓬꓲ-ꓢꓷ-ꓡꓰ ꓐꓴ ꓜꓽˍ ꓟ ꓘꓶꓽ ꓫꓵꓽ ꓠꓲ ꓣꓳ ꓜꓽˍ ꓟ ꓘꓶꓽ ꓫꓵꓽ ꓟꓽ ꓫꓵꓸ ꓡꓯꓽ ꓘꓳ꓿ ꓖꓳ ꓟ ꓑꓳꓸ ꓓꓴ ꓬꓲ-ꓢꓷ-ꓡꓰ ꓐꓴ ꓘꓶꓽ ꓫꓵꓽ ꓕꓱ ꓟ ꓪ ꓠꓹ ꓟ ꓐꓱ ꓶ ꓮ ꓣꓳ ꓫꓵꓻ ꓙ ꓖꓶˍ ꓡꓳ꓿ ꓮ ꓣꓳ ꓫꓵꓻ ꓙ ꓖꓶ ꓢꓲ ꓠꓲ ꓮ ꓣꓳ ꓧꓪꓽ ꓔꓯ ꓬꓲ ꓪꓽ ꓜꓽˍ ꓡꓳ꓿ ꓮ ꓣꓳ ꓢꓲꓽ ꓔꓯ ꓬꓲ ꓪꓽ ꓟꓬꓸ ꓡꓳ꓿ ꓕꓱ ꓡꓱ ꓘꓹ ꓘꓶꓽ ꓜꓴꓽ ꓗꓪ ꓟꓬꓸ ꓟ ꓗꓪ ꓐꓰ ꓫꓵꓻ ꓠꓹ ꓟ ꓐꓯ ꓟꓴ ꓘꓶꓽˍ ꓟ ꓗꓪ ꓐꓰ ꓬꓲ ꓪꓽ ꓡꓲꓹ ꓬꓰˍ ꓟ ꓡꓰ ꓐꓰ ꓠꓬꓲꓸ ꓠꓬꓲ ꓣꓳꓽ ꓠꓬ ꓬꓰ-ꓢꓴ ꓢꓲ ꓒꓽ ꓣꓳꓽ ꓐꓱ ꓶ ꓡꓯꓼ ꓐꓳ ꓔꓶꓸ ꓓꓴ ꓗꓪ ꓫꓵꓻ ꓙˍ ꓟ꓾ ꓬꓰ-ꓢꓴ ꓢꓲ ꓒꓽ ꓣꓳꓽ ꓐꓱ ꓶ ꓢꓲꓽ ꓧꓪꓸ ꓗꓷˍ ꓟ ꓕꓱ ꓟ ꓔꓯ ꓙꓵꓻ ꓢꓲ ꓠꓲ ꓬꓲ ꓖꓳ ꓓꓱ ꓕꓱ ꓟ ꓔꓯ ꓣꓳꓽ ꓠꓬ ꓜꓽ ꓬꓲ ꓣꓳꓽ ꓐꓱ ꓶ ꓫꓵꓻ ꓙ ꓗꓷˍ ꓟ ꓬꓲ ꓢꓱꓽ ꓕꓱ ꓟ ꓔꓯ ꓓꓳꓽˍ ꓟ ꓗꓪ ꓐꓰ ꓣꓳꓽ ꓠꓬ ꓢꓯꓼ ꓟꓬ ꓝꓸ ꓟꓶˍ ꓟ ꓥ ꓡꓳ꓿ ꓫꓵꓻ ꓠꓹ ꓟ ꓛꓬꓼ ꓟꓵꓽ ꓙꓰ ꓠꓹ ꓟ ꓕꓲ ꓞꓲꓼ ꓕꓲ ꓑ ꓐꓯ ꓟꓴ ꓘꓶꓽˍ ꓟ ꓗꓪ ꓐꓰ ꓣꓳꓽ ꓠꓬ ꓡꓲꓹ ꓬꓰ ꓢꓴ ꓥ ꓡꓳ꓿ ꓦ-ꓡꓱ-ꓡꓴ-ꓬ꓿ ꓕꓱ ꓟ ꓔꓯ ꓠꓴ ꓙꓵꓽ ꓐ ꓡ ꓝꓲ ꓐꓰ ꓢꓯꓼ ꓖꓶ ꓠꓲꓹ ꓫꓵˍ ꓡꓳ꓿ ꓕꓱ ꓟ ꓠꓬ ꓠꓴ ꓢꓯꓼ ꓕꓵꓼˍ ꓟ ꓗꓪ ꓐꓰ ꓪˍ ꓟ ꓟꓽ ꓥ꓿ ꓬꓲ-ꓢꓷ-ꓡꓰ ꓐꓴ ꓢꓯꓼ ꓕꓵꓼˍ ꓟ ꓗꓪ ꓐꓰ ꓟꓽ ꓥ꓿ ꓟꓳ-ꓫꓲ ꓔꓯ ꓐꓹ ꓐ ꓪꓴ-ꓢ ꓡꓰ ꓐꓯˍ ꓟ ꓕꓱ ꓟ ꓔꓯ ꓬꓲ ꓪꓽ ꓙꓵꓻ ꓢꓲ ꓠꓲ ꓛꓳꓽˍ ꓟ ꓗꓪ ꓐꓰ ꓕꓱ ꓡꓱ ꓪˍ ꓟ ꓡꓯꓼ ꓫꓴ ꓥ ꓡꓳ꓿ ꓠꓬꓲꓸ ꓠꓬꓲ ꓣꓳꓽ ꓥ ꓟꓲ ꓬꓰ-ꓢꓴ ꓢꓲ ꓒꓽ ꓐꓹ ꓐ ꓪꓴ-ꓢ ꓡꓰ ꓬꓰ-ꓢꓴ ꓢꓲ ꓒꓽ ꓣꓳꓽ ꓐꓱ ꓶ ꓫꓵꓻ ꓙ ꓝꓲˍ ꓟ ꓕꓱ ꓟ ꓔꓯ ꓣꓳꓽ ꓥ ꓟꓲ ꓙꓵꓻ ꓢꓲ ꓘꓳ ꓣꓴˍ ꓟ ꓗꓪ ꓐꓰ ꓣꓳꓽ ꓠꓬ ꓡꓯꓼ ꓫꓴ ꓕꓱ ꓟ ꓪˍ ꓟ ꓥ ꓡꓳ꓿ ꓣꓳ ꓢꓯꓼ ꓕꓵꓼˍ ꓟ ꓗꓪ ꓐꓰ ꓪˍ ꓟ ꓟꓽ ꓥ꓿ ꓖꓳ ꓟ ꓑꓳꓸ ꓓꓴ ꓦ ꓗꓪ ꓙꓽ ꓞꓲꓼ ꓐ ꓡ ꓝꓲ ꓐꓰ ꓢꓯꓼ ꓖꓶ ꓠꓲꓹ ꓫꓵˍ ꓡꓳ꓿ ꓝꓮꓲ ꓕꓲ ꓝꓸ ꓦ ꓗꓪ ꓠ ꓠꓹ ꓢꓲ ꓢꓯꓼ ꓪꓽ ꓣꓴ ꓡꓯ꓿ ꓟꓸ ꓟꓲ ꓕꓲ ꓝꓸ ꓕꓲ ꓝꓸ ꓧꓪꓽ ꓖꓶ ꓢꓴ ꓔꓯ ꓥ ꓟꓲ ꓐꓹ ꓐ ꓪꓴ-ꓢ ꓡꓰ ꓶꓼ ꓥꓳ ꓙꓱꓽ ꓖꓶ ꓝꓲ ꓟꓴꓽ ꓗꓪ ꓡꓯꓼ ꓫꓴ ꓕꓲ ꓡꓰ ꓪ ꓝꓲ꓿